ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓟꓵ ꓕꓲ ꓟꓽ ꓗꓪ ꓔꓬ ꓟ ꓠꓬꓲ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓰ ꓩꓴ ꓡ ꓥꓳ꓿ ꓠꓬꓲꓸ ꓠꓬꓲ ꓠꓽ ꓕꓲ ꓠꓬꓲ ꓗꓪ ꓑ ꓙꓽ ꓪ ꓠꓽ ꓔ ꓟ ꓬꓲ ꓕꓲ ꓟꓳꓻ ꓔꓯ ꓧꓶꓸ ꓕꓲ ꓞꓶꓸ ꓙ ꓟꓳ ꓙ ꓩꓴ ꓡ ꓥꓳ꓿ ꓢꓲ ꓫꓬ ꓕꓳ ꓶ ꓝꓲ ꓓꓵ ꓕꓽ ꓟ ꓘꓴ ꓓꓴ ꓞꓳ ꓙ ꓟꓲ ꓟꓲ ꓠꓯ ꓡ ꓞꓳ ꓞꓳ ꓙꓳ ꓙꓱ ꓟꓴ ꓗꓪ ꓡꓰ ꓫꓴ ꓐꓴ ꓥ ꓡꓳ꓿ ꓓ ꓪꓴ ꓠꓬ ꓢꓲ ꓫꓬ ꓕꓳ ꓶ ꓝꓲ ꓓꓵ ꓠꓬ ꓢꓲ-ꓢꓲ-ꓡꓲ-ꓬ ꓖꓴ ꓢꓲ ꓟꓲ ꓗꓪ ꓐꓰ ꓦ ꓢꓰ ꓪ ꓖꓶ ꓡ ꓥꓳ꓿ ꓙꓴꓽ ꓗ ꓒ ꓕꓲ ꓣꓳ ꓬꓰ-ꓢꓴ ꓔꓯ ꓫꓵꓽ ꓠꓬꓲˍ ꓟ ꓕꓲ ꓧꓪꓹ ꓜꓳꓽˍ ꓠꓬ ꓙꓴꓽ ꓗ ꓒ ꓕꓲ ꓣꓳ ꓬꓰ-ꓢꓴ ꓔꓯ ꓫꓵꓽ ꓠꓬꓲˍ ꓐꓰ ꓦꓰꓼ ꓡ ꓢꓲ ꓟꓸ ꓒꓽꓳ ꓕꓲ ꓞꓲꓼ ꓔꓲ ꓑ ꓢꓯꓼ ꓟꓬ ꓟꓶ ꓠꓹ ꓟ ꓥꓪ ꓮ ꓡꓲ ꓬꓰ ꓠꓯꓹ ꓡ ꓐꓯ ꓡꓳ꓿ ꓬꓰ-ꓢꓴ ꓡꓰ ꓬꓲ ꓔꓯ ꓙꓴꓽ ꓗ ꓕꓳ ꓶ ꓗꓪ ꓮ ꓡꓲ ꓐꓳ ꓔ ꓡ ꓠꓴ ꓮ ꓡꓲ ꓵ ꓟꓶˍ ꓡ ꓐꓰ ꓠꓽ ꓠꓬꓲˍ ꓕꓯ ꓬꓲ ꓒꓳꓹ ꓖꓶ ꓢꓲ ꓠꓴ ꓠꓬ ꓕꓲ ꓠꓲꓹ ꓟ ꓡꓱꓸ ꓕꓲ ꓶꓻ ꓟꓬ ꓡꓱꓸ ꓕꓲ ꓢꓯꓼ ꓡꓱꓸ ꓕꓲ ꓙꓽ ꓠꓲꓹ ꓡꓱꓸ ꓢꓲ ꓒꓽ ꓠꓴ ꓪꓴ-ꓢ ꓔꓯ ꓠꓲꓹ ꓠꓵ ꓠꓽ ꓗꓹ ꓡꓳ꓿ ꓝꓮꓲ ꓠꓴ ꓚꓲ ꓛꓬ ꓔꓯ ꓠꓲꓹ ꓠꓵˍ ꓟ ꓡꓰ ꓐꓰ ꓠꓴ ꓞꓳ ꓕꓲ ꓞꓳ ꓔꓯ ꓠꓲꓹ ꓠꓵ ꓠꓽ ꓗꓹ ꓡꓳ ꓐꓰ ꓐꓳ ꓔ ꓡꓳ ꓐꓰ ꓒꓳꓹ ꓖꓶˍ ꓡꓳ꓿ ꓬꓰ-ꓢꓴ ꓡꓰ ꓬꓲ ꓔꓯ ꓠꓴ ꓒꓳꓹ ꓖꓶ ꓬꓰˍ ꓡꓳ꓿ ꓠꓴ ꓕꓱ ꓡꓱ ꓬꓰˍ ꓕꓯ ꓠꓽ ꓢꓯꓸ ꓔꓬ ꓟꓶˍ ꓥꓳ ꓐꓯ ꓖꓶˍ ꓡꓳ꓿ ꓖꓳ ꓡꓱ ꓥ ꓟꓲ ꓙꓴꓽ ꓗ ꓒ ꓖꓳ ꓟ ꓠꓬ ꓚꓲ ꓛꓬ ꓠꓽ ꓔꓱꓹ ꓜꓳꓽ ꓢꓴ ꓥ ꓟ ꓟꓳꓸ ꓖꓶ ꓠꓲꓹ ꓫꓵˍ ꓠꓬꓲ ꓬꓰ-ꓢꓴ ꓔꓯ ꓖꓳ ꓡꓱ ꓥ ꓠꓬ ꓥꓪ ꓠꓶꓽ ꓞꓳ ꓕꓲ ꓞꓳ ꓮꓽ ꓟ ꓥ ꓡ ꓐꓯ ꓡꓳ꓿ ꓖꓳ ꓕꓯ ꓬꓰ-ꓢꓴ ꓡꓰ ꓬꓲ ꓔꓯ ꓒꓳꓹ ꓖꓶ ꓢꓲ ꓡ ꓞꓳ ꓕꓲ ꓣꓳ ꓠꓬ ꓙꓱ-ꓣꓴ-ꓢ-ꓡꓱ ꓗꓪ ꓐꓰ ꓙꓱ-ꓡꓲ-ꓘꓳ ꓗꓪ ꓬꓯꓼ ꓙꓰˍ ꓕꓯ ꓬꓲ ꓠꓬ ꓒꓬꓹ ꓙꓽ ꓢꓴ ꓕꓲ ꓧꓳꓽ ꓔꓯ ꓔꓳꓹ ꓜꓳꓽˍ ꓡꓳ꓿ ꓬꓲ ꓪꓽ ꓡꓰ ꓬꓲ ꓖꓴ ꓜꓴ ꓮꓽ ꓙꓵ ꓦꓴ ꓗꓷ ꓢꓲ ꓬꓲ ꓔꓯ ꓔꓲꓸ ꓢꓲ ꓠꓬꓲ ꓟꓽ ꓫꓵ ꓟꓽ ꓢꓯꓸ ꓡꓳ ꓔ ꓬꓰ ꓢꓲ ꓙꓰ ꓗꓷꓳ꓿ ꓖꓳ ꓕꓯ ꓙ ꓖꓴ ꓖꓳ ꓕꓲ ꓚꓱꓹ ꓗꓪ ꓔꓲꓸ ꓒ ꓕꓲ ꓣꓳ ꓬꓯꓼ ꓡ ꓢꓲ ꓬꓲ ꓔꓯ ꓟꓳꓻ ꓗꓷ ꓠꓬ ꓖꓳ ꓫꓬꓼ ꓗꓪ ꓐꓰ ꓗꓳ ꓙꓰˍ ꓡꓳ꓿ ꓝꓮꓲ ꓡꓱ ꓬꓲ ꓡ ꓞꓳ ꓕꓲ ꓣꓳ ꓖꓳ ꓕꓲ ꓔꓳꓸ ꓗꓪ ꓞꓲ ꓡ ꓢꓲ ꓬꓲ ꓔꓯ ꓡꓳꓸ ꓟꓳꓻˍ ꓟꓲ ꓖꓳ ꓟ ꓡꓰ ꓐꓰ ꓖꓳ ꓫꓬꓼ ꓗꓪ ꓐꓰ ꓗꓳ ꓙꓰˍ ꓡꓳ꓿ ꓖꓳ ꓡꓱ ꓥ ꓟꓲ ꓓꓴ ꓓꓳ ꓢꓴ ꓢ-ꓟ-ꓡꓲ ꓡ ꓞꓳ ꓕꓲ ꓣꓳ ꓖꓳ ꓗꓪ ꓞꓲ ꓡ ꓢꓲ ꓬꓲ ꓔꓯ ꓟꓳꓻ ꓗꓷ ꓠꓬ ꓫꓱ ꓤ ꓔꓴ ꓡ ꓡꓳ꓿ ꓬꓲ ꓠꓬ ꓬꓲ ꓔꓯ ꓡ ꓢꓲ ꓬꓲ ꓠꓻ ꓓꓴ ꓗꓪ ꓮꓽ ꓛꓬ ꓞꓷꓹˍ ꓐꓰ ꓛꓱꓼ ꓡꓱꓼ ꓙꓵ ꓟꓲꓸ ꓖꓶ ꓢꓲ ꓠꓬꓲ ꓬꓲ ꓜꓶꓻ ꓕꓱ ꓖꓶˍ ꓡꓳ꓿ ꓝꓮꓲ ꓠꓬ ꓬꓲ ꓚꓲ ꓛꓬ ꓕꓳ ꓡ ꓟꓴꓽ ꓗꓪ ꓜꓶꓽ ꓞꓲ ꓢꓲ ꓪꓰ ꓤ ꓦꓲ ꓗꓪ ꓧꓳꓽ ꓔꓯ ꓙꓰ ꓢꓲ ꓠꓬꓲ ꓬꓲ ꓔꓯ ꓣꓱꓽ ꓙˍ ꓡꓳ꓿ ꓗꓸ ꓠꓯꓸ ꓕꓲ ꓠꓬꓲ ꓠꓬ ꓓꓲ-ꓠ-ꓣꓲ ꓠꓬꓲꓽ ꓒꓯꓼ ꓣꓴ ꓓꓳ ꓡ ꓢꓲ ꓪꓰ ꓤ ꓦꓲ ꓢꓲ ꓒꓽ ꓔꓯ ꓖꓶ ꓢꓲ ꓠꓬꓲ ꓠꓴ ꓬꓲ ꓔꓯ ꓡꓳꓸ ꓙ ꓠꓬꓲ ꓙ ꓕꓱ ꓟ ꓕꓯꓽ ꓢꓲ ꓬꓲ ꓑꓶꓸ ꓓꓴ ꓠꓴ ꓮꓸ ꓫꓵ ꓣꓴ ꓗꓷ ꓟꓲ ꓥꓪ ꓬꓲꓼ ꓡ ꓕꓯ ꓠꓴ ꓔꓯ ꓙꓳ ꓖꓶˍ ꓥꓳ ꓐꓯ ꓖꓶˍ ꓡꓳ꓿ ꓠꓴ ꓓꓵꓽ ꓙꓽ ꓠꓬꓲ ꓡ ꓞꓳ ꓕꓱ ꓢ ꓣꓳ ꓟ ꓗꓪ ꓐꓰ ꓒꓬꓹ ꓙꓽ ꓢꓴ ꓔꓯ ꓔꓳꓹ ꓜꓳꓽ ꓢꓴ ꓬꓲ ꓠꓶꓽ ꓞꓳ ꓕꓲ ꓞꓳ ꓒꓬꓱꓼ ꓡ ꓟ ꓠꓬ ꓮ ꓡꓲ ꓕꓲ ꓣꓳ ꓥ ꓡ ꓐꓰ ꓠꓽ ꓠꓬꓲˍ ꓡꓳ꓿ ꓬꓲ ꓡꓰ ꓬꓲ ꓔꓯ ꓫꓱꓸ ꓤ ꓢꓴ ꓖꓳ ꓕꓲ ꓣꓳ ꓟ ꓥꓳ ꓐꓰ ꓒꓳꓹ ꓖꓶˍ ꓡꓳ꓿ ꓖꓳ ꓕꓯ ꓬꓰ-ꓢꓴ ꓡꓰ ꓬꓲ ꓔꓯ ꓠꓴ ꓟꓲ ꓖꓳ ꓕꓲ ꓣꓳ ꓟ ꓡꓰ ꓐꓰ ꓬꓰ ꓙꓰ ꓐꓯ ꓖꓶˍ ꓡꓳ꓿ ꓮ ꓟꓶ ꓵ ꓗꓷ ꓟ ꓠꓬ ꓪꓴ-ꓢ ꓬꓲ ꓖꓶ ꓓꓳ ꓫꓱꓹ ꓓꓳ ꓕꓳ ꓗꓪ ꓐꓰ ꓥ ꓡꓳ꓿ꓬꓲ ꓗꓴꓷꓼ ꓐꓰ ꓬꓲ ꓙꓲ ꓫꓬ ꓟ ꓔꓯ ꓧꓶꓸ ꓕꓯ ꓧꓪ ꓡꓯ ꓪꓴ-ꓢ ꓬꓲ ꓠꓲ ꓡꓶ ꓔꓯ ꓧꓶꓸ ꓕꓯ ꓧꓪ꓿ ꓧꓪ ꓢꓴ ꓠꓬ ꓧꓪ ꓟꓶˍ ꓥꓳ꓾ ꓓꓲ ꓢꓴ ꓠꓬ ꓓꓲ ꓟꓶˍ ꓥꓳ꓾ ꓗꓹ ꓘꓶꓻ ꓬꓲ ꓠꓴ ꓪꓽ ꓔꓯ ꓒꓴ ꓖꓶˍ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ ꓬꓲ ꓔꓯ ꓓꓰꓽ ꓢꓴ ꓐꓴ ꓔꓯ ꓢꓲ ꓫꓬ ꓟ ꓦ ꓖꓶ ꓥꓳ꓿ ꓪꓴ-ꓢ ꓬꓲ ꓐꓯ ꓘꓶ ꓗꓪ ꓐꓳ ꓔ ꓡꓳ꓿ ꓗꓹ ꓘꓶꓻ ꓬꓲ ꓢꓴ ꓐꓴ ꓔꓯ ꓬꓲ ꓡꓲ ꓒꓴ ꓖꓶ ꓢꓲ ꓠꓬꓲ ꓬꓲ ꓠꓯ ꓗꓪ ꓥꓪ ꓦ ꓐꓲ ꓡꓲ ꓝꓲ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ꓦ ꓶ ꓤ ꓫꓱ ꓤ ꓔꓯ ꓧꓪ ꓟꓶ ꓢꓴ ꓐꓴ ꓠꓯ ꓗꓪ ꓢꓲ ꓡꓲ ꓗ ꓚ ꓟ ꓐꓲ ꓡꓶ ꓡꓰ ꓢꓲ ꓦ ꓗꓪ ꓶ ꓙꓳ ꓫꓱ ꓙꓳ ꓶ ꓤ ꓫꓱ ꓤ ꓚꓳ ꓟꓶ ꓮ ꓕꓯ ꓟꓲ ꓬꓲ ꓠꓯ ꓗꓪ ꓙꓳ ꓔꓬ ꓥꓳ꓿ ꓥꓪ ꓟꓲ ꓗꓪ ꓐꓰ ꓠꓴ ꓪꓽ ꓮꓽ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ ꓕꓲ ꓕꓲ ꓑ ꓘꓳ ꓕꓲ ꓞꓳ ꓚ ꓟꓲ ꓔꓯ ꓠꓬ ꓑꓳ ꓬꓲ ꓟꓲ ꓗꓪ ꓐꓰ ꓢꓲ ꓚ ꓟꓳ ꓚ ꓩꓴ ꓡ ꓥꓳ꓿ RV ꓡꓲ ꓢꓴ ꓢꓯꓼ ꓔꓯ ꓠ ꓡꓳꓸ ꓢꓲ ꓗꓷ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲ ꓤ ꓠꓬꓲ ꓤ ꓐꓴ ꓮꓽ ꓙꓵ ꓢꓴ ꓔꓯ ꓧꓪ ꓧꓪ ꓠꓬꓲ ꓠꓬꓲ ꓝꓮꓲ ꓕꓲ ꓧꓪ ꓘꓴ ꓜꓲ ꓞꓳ ꓚ ꓟꓲ ꓗꓪ ꓐꓰ ꓔꓲ ꓒ ꓪ ꓔꓲ ꓬꓳ-ꓦ ꓒꓳ-ꓡꓳ ꓠꓬꓲ ꓐꓰ ꓮꓳ ꓓꓳ ꓓꓳ ꓘꓴ ꓜꓲ ꓞꓳ ꓚꓱꓹ ꓥ ꓡꓳ꓿ 1999 ꓘꓳ ꓕꓯ ꓮꓳ ꓓꓳ ꓓꓳ ꓘꓴ ꓜꓲ ꓞꓳ ꓔꓯ ꓧꓳꓽ ꓪꓴꓸ ꓟꓴ ꓢꓴ ꓔꓲ ꓒ ꓓꓽ ꓐꓴ ꓠꓬ ꓔꓲ ꓒ ꓪ ꓔꓲ ꓙꓳ ꓑꓳꓸ ꓠꓬꓲ ꓔꓯ ꓣꓳ-ꓟꓯ-ꓠꓲ-ꓬ ꓗꓴꓷꓼ ꓗꓪ ꓚꓳ ꓡ ꓠꓹ ꓟ ꓗꓹ ꓗꓽ ꓡ ꓠꓹ ꓟ ꓐꓱ ꓘꓴꓻ ꓟ ꓥ ꓡꓳ꓿ ꓖꓳ ꓡꓱ ꓥ ꓟ ꓪꓴꓸ ꓠꓬꓲ ꓔꓲ ꓒ ꓪ ꓔꓲ ꓙꓳ ꓑꓳꓸ ꓠꓬ ꓮꓳ ꓓꓳ ꓓꓳ ꓘꓴ ꓜꓲ ꓞꓳ ꓗꓪ ꓚꓳ ꓡꓰ ꓠꓹ ꓟ ꓗꓹ ꓗꓽ ꓠꓹ ꓟ ꓐꓱ ꓓꓴꓽ ꓙꓽ ꓢꓰꓹ ꓗꓷꓳ꓿ ꓔꓲ ꓒ ꓪ ꓔꓲ ꓙꓳ ꓑꓳꓸ ꓠꓬꓲ ꓮꓳ ꓓꓳ ꓓꓳ ꓘꓴ ꓜꓲ ꓞꓳ ꓗꓪ ꓚꓳ ꓡꓰ ꓟ ꓗꓹ ꓡꓰ ꓟ ꓚꓱꓹ ꓠꓬ ꓮꓳ ꓓꓳ ꓓꓳ ꓘꓴ ꓜꓲ ꓞꓳ ꓠꓬ ꓗ-ꓕꓳ-ꓡꓲ ꓘꓴ ꓜꓲ ꓞꓳ ꓘꓴꓽ ꓗꓪ ꓐꓰ 1540 ꓘꓳꓼ ꓕꓯ ꓗ-ꓕꓳ-ꓡꓲ ꓘꓴ ꓜꓲ ꓞꓳ ꓘꓴꓽ ꓗꓪ ꓐꓰ ꓦ ꓡꓰ ꓟ ꓥ ꓡꓳ꓿ ꓖꓳ ꓡꓱ ꓥ ꓟ ꓪꓴꓸ ꓠꓬꓲ ꓔꓲ ꓒ ꓪ ꓔꓲ ꓙꓳ ꓑꓳꓸ ꓠꓬꓲ ꓮꓳ ꓓꓳ ꓓꓳ ꓘꓴ ꓜꓲ ꓞꓳ ꓗꓪ ꓗꓹ ꓡꓰ ꓟ ꓠꓬ ꓮꓽ ꓟꓬꓹ ꓛꓲ ꓪꓴꓽ ꓡꓳꓹ ꓬꓰ ꓟ ꓚ ꓟꓲꓽ ꓓꓽ ꓟ ꓕꓲ ꓟ ꓟꓲ ꓥ ꓡꓳ꓿ ꓢꓷꓸ ꓠꓲꓹ ꓙꓳ ꓒ ꓐꓴ ꓡꓰ ꓔꓲ ꓒ ꓪ ꓔꓲ ꓙꓳ ꓑꓳꓸ ꓠꓬꓲ ꓮꓳ ꓓꓳ ꓓꓳ ꓘꓴ ꓜꓲ ꓞꓳ ꓘꓴꓽ ꓗꓪ ꓗꓹ ꓡꓰ ꓟ ꓚꓱꓹ ꓠꓬ ꓟꓽ ꓪꓽ ꓡꓰ ꓧꓪꓹ ꓟ ꓘꓴ ꓜꓲ ꓞꓳ ꓠꓬꓲ ꓟ ꓪꓽ ꓡꓰ ꓠꓹ ꓟ ꓐꓱ ꓢꓲ ꓡꓲ ꓟꓶ ꓠꓹ ꓟ ꓐꓱ ꓢꓯꓼ ꓕꓴ ꓚꓱꓹ ꓥ ꓡꓳ ꓐꓰ ꓚ ꓟꓲꓽ ꓕꓳ ꓶ ꓑꓶ ꓗꓪ ꓐꓳ ꓔ ꓟ ꓥ ꓡꓳ꓿ ꓔꓲ ꓒ ꓪ ꓔꓲ ꓙꓳ ꓑꓳꓸ ꓠꓬꓲ ꓠꓬ ꓮꓳ ꓓꓳ ꓓꓳ ꓘꓴ ꓜꓲ ꓞꓳ ꓘꓴꓽ ꓗꓪ ꓐꓰ ꓔꓲ ꓒ ꓓꓽ ꓐꓴ ꓡꓰ ꓚꓳ ꓡ ꓠꓹ ꓟ ꓐꓱ ꓗꓹ ꓗꓽ ꓡ ꓠꓹ ꓟ ꓐꓱ ꓘꓴꓻ ꓟ ꓪꓴꓸ ꓠꓬꓲ ꓮꓳ ꓓꓳ ꓓꓳ ꓘꓴ ꓜꓲ ꓞꓳ ꓗꓪ ꓐꓰ ꓙꓲ-ꓢꓴ ꓢꓲ ꓤ ꓮꓽ ꓟꓬꓹ ꓛꓲ ꓔꓬ ꓟ ꓗꓴꓷꓼ ꓔꓲ ꓗꓴꓷꓼ ꓥ ꓟ ꓬꓴ-ꓗꓷ-ꓣꓲ ꓗꓴꓷꓼ ꓗꓪ 2001 ꓘꓳꓼ ꓕꓯ ꓗꓹ ꓡꓰ ꓟ ꓚꓳ ꓡꓰ ꓟ ꓥ ꓡꓳ꓿ ꓔꓲ ꓒ ꓪ ꓔꓲ ꓙꓳ ꓑꓳꓸ ꓠꓬꓲ ꓬꓴ-ꓗꓷ-ꓣꓲ ꓗꓴꓷꓼ ꓗꓪ 2001 ꓘꓳꓼ ꓕꓯ ꓛꓲ ꓡꓰ ꓟ ꓙꓵꓹ ꓕꓯ ꓔꓲ ꓒ ꓪ ꓔꓲ ꓙꓳ ꓑꓳꓸ ꓠꓬꓲ ꓡꓰ ꓫꓸ ꓕꓱ ꓟ ꓫꓸ ꓕꓱ ꓘꓶꓽ ꓠꓬ ꓮꓽ ꓠꓱ ꓕꓯ ꓣꓳꓽ ꓠꓬ ꓟꓽ ꓪꓽ ꓡꓰ ꓧꓳ ꓟꓽ ꓫꓱꓹ ꓡꓰ ꓧꓳ ꓥ ꓟꓲ ꓮ ꓟꓶ ꓠꓬ ꓮꓸ ꓬꓲꓼ ꓠꓬꓲ ꓤ ꓕꓲ ꓣꓳ ꓛꓳꓽ ꓕꓲ ꓣꓳ ꓠꓲꓹ ꓠꓴ ꓡꓰ ꓧꓳ ꓢꓲ ꓠꓬꓲ ꓪꓽ ꓡꓰ ꓧꓳ ꓠꓹ ꓟ ꓔ ꓡꓰ ꓧꓳ ꓠꓹ ꓟ ꓐꓱ ꓬꓲ ꓙꓵꓹ ꓛꓲ ꓡꓳ ꓐꓰ ꓔꓲ ꓒ ꓪ ꓔꓲ ꓙꓳ ꓑꓳꓸ ꓠꓬꓲ ꓡꓰ ꓐꓯ ꓗꓷ ꓟ ꓥ ꓡꓳ꓿ ꓖꓳ ꓟ ꓡꓰ ꓟꓽ ꓞꓲ ꓔꓲ ꓒ ꓪ ꓔꓲ ꓙꓳ ꓑꓳꓸ ꓠꓬꓲ ꓡꓰ ꓡ-ꓔꓲ ꓡꓲ ꓒꓲꓼ ꓮ ꓐꓲ ꓐꓯ ꓤꓲ ꓓꓲ ꓮꓽ ꓠꓱ ꓟ ꓡꓲ ꓒꓲꓼ ꓚꓱꓹ ꓔꓯ ꓟꓽ ꓫꓱꓹ ꓡꓰ ꓧꓳ ꓟꓽ ꓪꓽ ꓡꓰ ꓧꓳ ꓟ ꓔꓯ ꓮ ꓟꓶ ꓟꓶ ꓠꓬ ꓪꓽ ꓠꓹ ꓟ ꓐꓱ ꓶ ꓢꓯꓼ ꓕꓴ ꓡꓯ ꓐꓰ ꓔꓲ ꓒ ꓪꓸ ꓓꓵ ꓙꓳ ꓐꓳ ꓠꓬꓲꓽ ꓡꓰ ꓐꓯ ꓗꓷ ꓟ ꓐꓯ ꓘꓶ ꓥ ꓟꓲ ꓙꓳˍ ꓟ ꓥ ꓡꓳ꓿ 1988 ꓘꓳꓼ ꓕꓯ ꓔꓲ ꓒ ꓪꓸ ꓓꓵ ꓙꓳ ꓐꓳ ꓠꓬꓲꓽ ꓠꓬ ꓘꓴ ꓜꓲ ꓞꓳ ꓘꓴꓽ ꓗꓪ ꓮꓽ ꓟꓬꓹ ꓛꓲ ꓣ ꓚꓲˍ ꓟ ꓕꓳ ꓶ ꓔꓯ ꓐꓳ ꓑꓶ ꓐꓳ ꓛꓱ ꓢꓲ ꓠꓬꓲ ꓘꓴ ꓜꓲ ꓞꓳ ꓕꓲ ꓟ ꓡꓰ ꓕꓲ ꓟ ꓪꓽ ꓡꓰ ꓧꓳ ꓫꓱꓹ ꓡꓰ ꓧꓳ ꓠꓹ ꓟ ꓐꓱ ꓶ ꓢꓯꓼ ꓕꓴ ꓠꓹ ꓟ ꓐꓱ ꓶ ꓕꓳ ꓶ ꓗꓪ ꓐꓳ ꓗꓷ ꓟ ꓐꓳ ꓛꓱ ꓗꓷ ꓟ ꓟꓲ ꓥ ꓡꓳ꓿ ꓔꓲ ꓒ ꓪꓸ ꓓꓵ ꓙꓳ ꓐꓳ ꓠꓬꓲꓽ ꓠꓬ 2001 ꓘꓳꓼ ꓕꓯ ꓖꓣꓲ ꓗꓴꓷꓼ ꓗꓪ ꓗ ꓡꓰ ꓢꓲ ꓠꓬꓲ ꓮꓳ ꓓꓳ ꓓ ꓘꓴ ꓜꓲ ꓞꓳ ꓐꓰ ꓗ-ꓕꓳ-ꓡꓲ ꓘꓴ ꓜꓲ ꓞꓳ ꓠꓬ 1291 ꓘꓳꓼ ꓟꓽ ꓪꓽ ꓡꓰ ꓧꓳ ꓟꓽ ꓫꓱꓹ ꓡꓰ ꓧꓳˍ ꓟ ꓟꓶꓽ ꓡꓰ ꓠꓹ ꓟ ꓐꓱ ꓶ ꓢꓯꓼ ꓕꓴ ꓢꓴ ꓔꓲ ꓒ ꓪꓸ ꓓꓵ ꓕꓲ ꓪꓽˍ ꓟꓲ ꓥ ꓡꓳ꓿ ꓔꓲ ꓒ ꓪꓸ ꓓꓵ ꓙꓳ ꓐꓳ ꓠꓬꓲꓽ ꓠꓬ ꓮꓳ ꓓꓳ ꓓ ꓘꓴ ꓜꓲ ꓞꓳ ꓘꓴꓽ ꓗꓪ ꓐꓰ ꓔꓲ ꓒ ꓓꓽ ꓕꓲ ꓣꓳ ꓥ ꓟ ꓮꓸ ꓛꓲ ꓐꓲ ꓫꓸ ꓘꓵꓽ ꓔꓳ ꓓꓳ ꓡꓯꓸ ꓢꓲ ꓐꓰ 30 ꓧꓶ ꓜꓲ ꓡꓯꓽ ꓧꓳ ꓢꓲ ꓠꓬꓲ ꓫꓸ ꓕꓱ ꓗꓷ ꓟ ꓟꓲ ꓥ ꓡꓳ꓿ ꓔꓲ ꓒ ꓪꓸ ꓓꓵ ꓙꓳ ꓐꓳ ꓠꓬꓲꓽ ꓐꓰ ꓮꓳ ꓓꓳ ꓓ ꓘꓴ ꓜꓲ ꓞꓳ ꓘꓴꓽ ꓗꓪ ꓐꓰ ꓔꓲ ꓒ ꓓꓽ ꓥ ꓟ ꓮꓸ ꓛꓲ ꓐꓲ ꓫꓸ ꓘꓵꓽ ꓔꓳ ꓓꓳ ꓡꓯꓸ ꓔꓲ ꓒ ꓪꓸ ꓓꓵ ꓐꓰ ꓙꓲ ꓡꓯꓽ ꓧꓪ ꓕꓯ ꓫꓸ ꓕꓱ ꓖꓶˍ ꓟ ꓫꓸ ꓕꓱ ꓘꓶꓽ ꓠꓬ ꓗ-ꓕꓳ-ꓡꓲ ꓘꓴ ꓜꓲ ꓞꓳ ꓠꓬ ꓮꓳ ꓓꓳ ꓓ ꓘꓴ ꓜꓲ ꓞꓳ ꓔꓯ ꓠꓻ ꓡꓰ ꓠꓹ ꓟ ꓐꓱ ꓶ ꓕꓳ ꓶ ꓐꓳ ꓛꓱˍ ꓟ ꓐꓰ ꓖꓳ ꓟ ꓡꓰ ꓟꓽ ꓞꓲ꓿ ꓗ-ꓕꓳ-ꓡꓲ ꓘꓴ ꓜꓲ ꓞꓳ ꓠꓬ ꓮꓳ ꓓꓳ ꓓ ꓘꓴ ꓜꓲ ꓞꓳ ꓔꓯ ꓮꓽ ꓟꓬꓹ ꓛꓲ ꓥꓳꓽ ꓡꓰˍ ꓟ ꓚꓱꓹ ꓔꓯ ꓕꓳ ꓶ ꓝꓲꓸ 13 ꓝꓲꓸ ꓐꓳ ꓢꓲ ꓠꓬꓲ ꓐꓯ ꓟꓸ ꓖꓶˍ ꓟ ꓥ ꓡꓳ꓿ ꓖꓳ ꓟ ꓡꓰ ꓟꓽ ꓞꓲ꓿ 1204 ꓘꓳꓼ ꓕꓯ ꓢꓲ ꓡꓲ ꓧꓪ ꓟ ꓓꓶꓽ ꓡꓲ ꓧꓪ ꓟ ꓙꓵꓻ ꓗꓪ ꓗꓳ-ꓢꓲ-ꓔꓯ-ꓔꓲ-ꓠꓳ-ꓐꓷ ꓪꓽ ꓘꓴ ꓠꓬꓲ ꓓꓽ ꓟ ꓔꓯ ꓛꓬꓻ ꓗꓷ ꓟ ꓔꓯ ꓥ ꓟꓲ ꓐꓯ ꓟꓸ ꓖꓶˍ ꓟ ꓥ ꓡꓳ꓿ ꓮꓳ ꓓꓳ ꓓ ꓘꓴ ꓜꓲ ꓞꓳ ꓘꓴꓽ ꓗꓪ ꓐꓰ ꓔꓲ ꓒ ꓓꓽ ꓥ ꓟ ꓘꓵꓽ ꓔꓳ ꓓꓳ ꓡꓯꓸ ꓠꓬ ꓗ-ꓕꓳ-ꓡꓲ ꓘꓴ ꓜꓲ ꓞꓳ ꓡꓰ ꓬꓰ ꓗꓷ ꓟ ꓥꓳꓽ ꓡꓰˍ ꓟ ꓚꓱꓹ ꓮꓽ ꓟꓬꓹ ꓫꓵꓽ ꓔꓯ ꓥꓪ ꓠꓴꓽ ꓘꓴ ꓜꓲ ꓞꓳ ꓔꓯ ꓖꓶ ꓬꓲꓼ ꓡ ꓟ ꓫꓸ ꓕꓱ ꓘꓶꓽ ꓔꓯ ꓥ ꓟꓲ ꓟꓽ ꓑ ꓙꓽˍ ꓐꓰ ꓐꓯ ꓟꓸ ꓖꓶˍ ꓟ ꓥ ꓡꓳ꓿ ꓖꓳ ꓕꓯ ꓔꓲ ꓒ ꓪꓸ ꓓꓵ ꓙꓳ ꓐꓳ ꓠꓬꓲꓽ ꓡꓰ ꓫꓸ ꓕꓱ ꓖꓶˍ ꓟ ꓫꓸ ꓕꓱ ꓘꓶꓽ ꓠꓬ ꓮꓽ ꓠꓱ ꓕꓯ ꓗ-ꓕꓳ-ꓡꓲ ꓘꓴ ꓜꓲ ꓞꓳ ꓘꓴꓽ ꓗꓪ ꓐꓰ ꓙꓲ-ꓢꓴ ꓢꓲꓽ ꓤ ꓐꓴ ꓠꓬ ꓠꓴ ꓪꓽ ꓔꓯ ꓮꓽ ꓟꓬꓹ ꓛꓲ ꓥꓳꓽ ꓡꓰˍ ꓟ ꓛꓬꓻ ꓡꓰˍ ꓟ ꓝꓴꓲ ꓥ ꓟꓲ ꓙꓳˍ ꓟ ꓥ ꓡꓳ꓿ ꓮꓽ ꓠꓱ ꓕꓯ ꓬꓲꓻ ꓛ ꓡꓰˍ ꓟ ꓬꓲ ꓥꓳꓽ ꓡꓰˍ ꓟ ꓝꓴꓲ ꓔꓯ ꓢꓲ ꓒꓽ ꓬꓰ-ꓢꓴ ꓙꓲ-ꓢꓴ ꓡꓰ ꓗ ꓖꓶ ꓡ ꓠꓹ ꓟ ꓥꓪ ꓓꓰꓽˍ ꓥꓳ ꓐꓰ ꓔꓲ ꓒ ꓪꓸ ꓓꓵ ꓙꓳ ꓐꓳ ꓠꓬꓲꓽ ꓡꓰ ꓮꓳ ꓓꓳ ꓓ ꓘꓴ ꓜꓲ ꓞꓳ ꓘꓴꓽ ꓗꓪ ꓐꓰ ꓔꓲ ꓒ ꓓꓽ ꓔꓯ ꓐꓯ ꓖꓶˍ ꓟ ꓥ ꓡꓳ꓿ ꓖꓳ ꓕꓯ ꓮꓳ ꓓꓳ ꓓ ꓘꓴ ꓜꓲ ꓞꓳ ꓘꓴꓽ ꓗꓪ ꓐꓰ ꓔꓲ ꓒ ꓓꓽ ꓠꓬ ꓮꓽ ꓟꓬꓹ ꓛꓲ ꓗꓹ ꓛꓲ ꓢꓲ ꓠꓬꓲ ꓡꓯꓼ ꓗꓪ ꓓꓶꓽˍ ꓟ ꓟꓲ ꓥ ꓡꓳ꓿ ꓔꓲ ꓒ ꓪꓸ ꓓꓵ ꓙꓳ ꓐꓳ ꓠꓬꓲꓽ ꓐꓰ ꓮꓳ ꓓꓳ ꓓ ꓘꓴ ꓜꓲ ꓞꓳ ꓘꓴꓽ ꓗꓪ ꓐꓰ ꓔꓲ ꓒ ꓓꓽ ꓐꓴ ꓠꓬꓲꓽ ꓣꓳ ꓠꓬ ꓢꓲ ꓓꓴ ꓒꓳ-ꓡꓳ ꓪꓴ-ꓢ ꓐꓯ ꓘꓶ ꓶꓼ ꓓꓳ ꓫꓱꓹ ꓓꓳ ꓚˍ ꓟ ꓬꓲ ꓔꓶꓸ ꓗꓪ ꓪꓽ ꓡꓯꓽ ꓧꓳ ꓢꓲ ꓠꓬꓲ ꓕꓳ ꓶ ꓕꓲ ꓛꓬ ꓥ ꓟꓲ ꓐꓳ ꓗꓷ ꓟ ꓟꓲ ꓥ ꓡꓳ꓿ ꓔꓲ ꓒ ꓪꓸ ꓓꓵ ꓙꓳ ꓐꓳ ꓠꓬꓲꓽ ꓐꓰ ꓮꓳ ꓓꓳ ꓓ ꓘꓴ ꓜꓲ ꓞꓳ ꓘꓴꓽ ꓗꓪ ꓐꓰ ꓔꓲ ꓒ ꓓꓽ ꓐꓴ ꓠꓬꓲꓽ ꓣꓳ ꓠꓬ ꓮ ꓟꓶ ꓗꓪ ꓐꓰ ꓘꓴ ꓜꓲ ꓞꓳ ꓠꓬꓲꓽ ꓟ ꓠꓬ ꓕꓲ ꓣꓳ ꓛꓳꓽ ꓕꓲ ꓣꓳ ꓪꓽ ꓡꓯꓽ ꓧꓳ ꓢꓲ ꓠꓬꓲ ꓘꓴ ꓜꓲ ꓞꓳ ꓘꓴꓽ ꓗꓪ ꓔꓬ ꓟ ꓙꓲ-ꓢꓴ ꓢꓲ ꓤ ꓐꓴ ꓔꓯ ꓦ ꓕꓲ ꓒꓳꓹ ꓗꓪ ꓪꓴꓽ ꓟꓴ ꓡ ꓠꓹ ꓟ ꓐꓱ ꓶ ꓢꓯꓼ ꓕꓴ ꓙꓲ ꓡꓯ ꓐꓰ ꓖꓳ ꓟ ꓡꓰ ꓟꓽ ꓞꓲ ꓮ ꓠꓱ ꓕꓯ ꓬꓲ ꓥꓳꓽ ꓡꓰˍ ꓟ ꓬꓲ ꓛ ꓡꓰˍ ꓟ ꓝꓴꓲ ꓔꓯ ꓥ ꓟꓲ ꓖ ꓖꓶ ꓡꓯꓽ ꓘꓳ ꓢꓲ ꓠꓬꓲ ꓕꓲ ꓣꓳ ꓛꓳꓽ ꓕꓲ ꓣꓳ ꓮꓸ ꓬꓲꓼ ꓠꓬꓲ ꓤ ꓕꓲ ꓣꓳˍ ꓡꓰ ꓐꓰ ꓠꓲꓹ ꓠꓴ ꓡꓯꓽ ꓘꓳ ꓠꓹ ꓟ ꓐꓱ ꓶ ꓕꓳ ꓶ ꓗꓪ ꓐꓳ ꓔꓲ ꓗꓸ ꓟ ꓟꓲꓽ ꓥ ꓡꓳ꓿ ꓔꓲ ꓒ ꓪꓸ ꓓꓲ ꓙꓴꓽ ꓑꓳꓸ ꓠꓬꓲꓽ ꓠꓬ ꓮꓽ ꓟꓬꓹ ꓛꓲ ꓢꓯꓼ ꓕꓴ ꓢꓲ ꓙꓲ-ꓢꓴ ꓢꓲ ꓤ ꓐꓴ ꓪꓽ ꓡꓯꓽ ꓘꓳ ꓫꓱꓸ ꓡꓯꓽ ꓘꓳ ꓠꓹ ꓟ ꓐꓱ ꓶ ꓮꓽ ꓟꓬꓹ ꓛꓲ ꓢꓯꓼ ꓕꓴ ꓢꓴ ꓔꓲ ꓒ ꓪꓸ ꓓꓲ ꓕꓲ ꓪꓽ ꓟꓲꓽ ꓥ ꓡꓳ꓿ ꓕꓱ ꓟ ꓠꓬ ꓘꓴ ꓞꓳ ꓚ ꓟꓲꓽ ꓗꓪ ꓐꓰ 1999 ꓘꓳ ꓕꓯ ꓔꓲ ꓒ ꓪꓸ ꓓꓲ ꓙꓴꓽ ꓑꓳꓸ ꓠꓬꓲꓽ ꓐꓰ ꓮꓳ ꓓꓳ ꓓꓸ ꓘꓴ ꓜꓲ ꓞꓳ ꓗꓪ ꓐꓰ ꓔꓲ ꓒ ꓓꓽ ꓐꓴ ꓜꓲ ꓡꓯꓽ ꓘꓳˍ ꓟ ꓚꓱꓹ ꓥ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓳ ꓪ꓿ ꓕꓱ ꓕꓲ ꓑ ꓟꓲ ꓠꓯ ꓡ ꓞꓳ ꓞꓳ ꓓꓳ ꓚꓱꓹ ꓔꓯ ꓠꓬ ꓙꓽ ꓢꓲ ꓓꓽ ꓠꓽ ꓥ ꓟ ꓗꓪ ꓐꓰ ꓢꓲ ꓙꓽ ꓟꓳ ꓙ ꓩꓴ ꓡ ꓥꓳ꓿ ꓠꓬꓲꓸ ꓠꓬꓲ ꓥꓪ ꓢꓲ ꓙꓽ ꓟꓳ ꓙ ꓠꓲꓹ ꓫꓵˍ ꓟ ꓥꓯ ꓣꓳ ꓜꓶꓻ ꓗꓪ ꓡꓳ ꓩꓴ ꓗꓷ ꓠꓹ ꓔ ꓟ ꓕꓲ ꓐꓱ ꓔꓯ ꓢꓲ ꓙꓽ ꓟꓳ ꓙ ꓩꓴ ꓡ ꓥꓳ꓿ ꓥ ꓡꓳ꓿ ꓣꓳ ꓜꓶꓻ ꓗꓪ ꓡꓳ ꓩꓴ ꓠꓹ ꓔ ꓟ ꓕꓲ ꓐꓱ ꓥꓯ ꓣꓳ ꓚꓲ ꓛꓬ ꓔꓯ ꓙꓲˍ ꓟ ꓟꓳꓻ ꓠꓹ ꓟ ꓕꓯ ꓢꓲ ꓢꓴ ꓔꓯ ꓡꓰ ꓙꓲˍ ꓟ ꓟꓳꓻ ꓔꓬ ꓟ ꓥ ꓡꓳ꓿ ꓢꓴ ꓡꓳꓸ ꓐꓬ ꓟ ꓔꓯ ꓡꓰ ꓡꓳꓸ ꓟꓳˍ ꓡꓳ꓿ ꓟꓽ ꓞꓲ ꓢꓴ ꓗꓸ ꓛꓲˍ ꓟ ꓔꓯ ꓡꓰ ꓡꓳꓸ ꓟꓳˍ ꓡꓳ꓿ ꓣꓳ ꓜꓶꓻ ꓗꓪ ꓗꓸ ꓛꓲ ꓠꓲꓹ ꓫꓵˍ ꓠꓬ ꓕꓱ ꓡꓱ ꓫꓵꓽ ꓔꓯ ꓣꓳ ꓠꓲꓹ ꓟ ꓪꓴꓸ ꓠꓶꓸ ꓗꓪ ꓐꓰ ꓡꓳ ꓩꓴ ꓗꓷ ꓠꓽ ꓗꓹ ꓡꓳ꓿ ꓕꓱ ꓡꓱ ꓡꓳ ꓩꓴ ꓗꓷ ꓠꓹ ꓟ ꓠꓬ ꓟꓽ ꓢ ꓐꓷˍ ꓥꓳ꓿ ꓖꓳ ꓡꓱ ꓥ ꓟꓲ ꓬꓲ ꓙꓵꓹ ꓣꓴ ꓢꓲ ꓢꓯꓼ ꓕꓴ ꓠꓽ ꓗꓹ ꓡꓳ꓿ ꓟꓲ ꓠꓯ ꓗꓪ ꓔꓬ ꓟ ꓞꓳ ꓤ ꓮꓽ ꓙꓵ ꓥꓯ ꓥꓳꓽ ꓡꓰ ꓟ ꓙꓳ ꓚꓰꓼˍ ꓡꓳ꓿ ꓟꓽ ꓥꓳꓽ ꓡꓰ ꓢꓴ ꓕꓲ ꓣꓳˍ ꓟꓲ ꓟꓽ ꓙꓳ꓿ ꓥꓪ ꓠꓬ ꓙꓳ ꓓꓰ ꓡꓰ ꓢꓴ ꓥꓳ꓿ ꓮꓸ ꓫꓵˍ ꓟꓲ ꓬꓲꓻ ꓐ ꓡ ꓐꓰ ꓐꓯ ꓢꓲ ꓟꓽ ꓢꓯꓼ ꓕꓴ ꓕꓽ ꓔꓬ꓿ ꓣꓳ ꓚꓲ ꓛꓬ ꓗꓳ ꓓꓵ ꓠꓲꓹ ꓟ ꓔꓯ ꓙꓲˍ ꓟ ꓡꓳ ꓟꓳ ꓪ ꓝꓲ꓿ ꓢꓴ ꓡꓰ ꓠꓴ ꓠꓬ ꓮꓸ ꓫꓵ ꓡꓲ ꓬꓲ ꓟꓽ ꓐ ꓡ ꓐꓰ ꓐꓯ ꓡ ꓕꓯ ꓠꓴ ꓠꓲꓹ ꓟ ꓔꓯ ꓢꓰꓼ ꓙꓳ ꓙꓳˍ ꓡꓰ ꓗꓷ ꓡꓰ ꓝꓲ꓿ ꓠꓲꓹ ꓟ ꓕꓽ ꓐꓬ ꓡꓰ ꓝꓲ꓿ ꓟꓲ ꓠꓯ ꓗꓪ ꓠꓬ ꓠꓴ ꓔꓯ ꓬꓲ ꓙꓱ ꓮꓽ ꓟꓬꓹ ꓫꓵꓽ ꓗꓪ ꓐꓰ ꓜꓻ ꓠꓬꓲ ꓫꓵꓽ ꓠꓬꓲ ꓡ ꓐꓷˍ ꓥꓳ꓿ ꓖꓳ ꓡꓱ ꓐꓯ ꓥ ꓟꓲ ꓠꓲꓹ ꓟ ꓕꓽ ꓐꓬ ꓡꓰ ꓠꓲꓹ ꓟ ꓕꓽ ꓣꓳ ꓡꓰ ꓣꓳ ꓜꓶꓻ ꓗꓪ ꓣꓳ ꓚꓲ ꓛꓬ ꓡꓰ ꓦ ꓡꓱ ꓖꓴ ꓥ ꓡꓳ꓿ ꓣꓳ ꓚꓲ ꓛꓬ ꓡꓰ ꓥꓳ ꓡꓳ ꓖꓴ ꓥ ꓡꓳ꓿ ꓣꓳ ꓠꓯꓸ ꓗꓪ ꓙꓳˍ ꓟ ꓔꓯ ꓠꓲꓹ ꓘꓪ ꓫꓵ꓾ ꓢꓴ ꓠꓯꓸ ꓗꓪ ꓙꓳˍ ꓟ ꓔꓯ ꓕꓽ ꓠꓲꓹ ꓠ꓿ ꓟꓲ ꓠꓯ ꓗꓪ ꓣꓳ ꓠꓲꓹ ꓫꓵˍ ꓟ ꓮꓽ ꓙꓵ ꓔꓯ ꓪ ꓠꓹ ꓟ ꓠꓬ ꓟꓽ ꓢ꓿ ꓖꓳ ꓡꓱ ꓟ ꓑꓶꓸ ꓓꓴ ꓣꓳ ꓠꓯꓸ ꓗꓪ ꓙꓳˍ ꓟ ꓔꓯ ꓠꓲꓹ ꓘꓪ ꓫꓵ ꓠꓽ ꓗꓹ ꓡꓳ꓿ ꓠꓴ ꓠꓯꓸ ꓗꓪ ꓫꓸ ꓓꓴ ꓙꓳ ꓡ ꓐꓯ ꓥ ꓟꓲ ꓠꓴ ꓕꓯꓽ ꓢꓲ ꓗꓪ ꓫꓸ ꓢꓴ ꓮꓽ ꓟꓬꓹ ꓔꓬ ꓟ ꓔꓯ ꓓꓴꓽ ꓙꓽ ꓪ ꓡꓰ ꓝꓲ꓿ ꓟꓲ ꓠꓯ ꓗꓪ ꓮꓽ ꓟꓬꓹ ꓗꓪ ꓛꓲ ꓧꓪꓸ ꓡꓰ ꓢꓴ ꓕꓲ ꓣꓳ ꓥ ꓟꓲ ꓬꓲ ꓠꓯꓸꓼ ꓗꓪ ꓙꓳˍ ꓟ ꓔꓯ ꓠꓲꓹ ꓘꓪ ꓟꓽ ꓫꓵ ꓢꓴ ꓥ ꓟꓲ ꓙꓳ ꓙꓰˍ ꓟ ꓥ ꓡꓳ꓿ ꓗꓹ ꓛꓲ ꓓꓴ ꓐꓯˍ ꓟ ꓠꓬ ꓒꓴ ꓫꓵ ꓙꓳ ꓕꓯ ꓢꓲ ꓟꓽ ꓥ꓿ ꓪ ꓦ ꓟ ꓜꓶꓻ ꓔꓯ ꓗꓹ ꓛꓲ ꓛꓲ ꓔꓬ ꓣꓳ ꓚꓲ ꓛꓬ ꓔꓱꓹ ꓚꓲ ꓛꓬ ꓙꓽ ꓫꓸ ꓔ ꓟ ꓚꓱꓹ ꓮꓽ ꓙꓵ ꓔꓯ ꓡꓳ ꓩꓴ ꓗꓷ ꓙꓲˍ ꓟ ꓞꓳ ꓤ ꓒꓬꓱꓼ ꓡ ꓠꓹ ꓟ ꓢꓯꓼ ꓕꓴ ꓡꓳꓹ ꓬꓲ ꓟ ꓕꓲ ꓙꓵꓹ ꓕꓯ ꓬꓲ ꓥꓳꓽ ꓡꓰˍ ꓟ ꓗꓪ ꓐꓰ ꓔꓯ ꓥꓳꓽ ꓣꓴ ꓢꓲ ꓡ ꓠꓹ ꓟ ꓗꓪ ꓕꓱ ꓡꓱ ꓟꓽ ꓥꓳꓽ ꓡꓰ ꓠꓹ ꓟ ꓢꓯꓼ ꓕꓴ ꓓꓴ ꓬꓲ ꓡꓯ꓿ ꓣꓳ ꓔꓯ ꓙꓲ-ꓢꓴ ꓔꓯ ꓡꓰ ꓙꓲ ꓪ ꓡꓰ ꓝꓲ ꓟꓲ ꓠꓯ ꓜꓶꓻ ꓠꓬ ꓕꓲ ꓑ ꓤ ꓡꓰ ꓥ ꓡꓳ꓿ ꓣꓳ ꓒ ꓕꓲ ꓗꓪ ꓔꓬ ꓢꓲ ꓣꓳ ꓔꓯ ꓢꓰꓼ ꓖꓶ ꓡ ꓢꓴ ꓬꓲꓻ ꓙ ꓡ ꓢꓴ ꓙ ꓖꓴ ꓧꓳꓽ ꓟꓳꓸ ꓖꓶ ꓡ ꓢꓴ ꓐꓴ ꓐꓰ ꓕꓲ ꓠꓲꓹ ꓕꓲ ꓪꓽ ꓔꓬ ꓪ ꓡꓰ ꓝꓲ꓿ ꓗꓳ ꓡꓳ ꓡ ꓟ ꓕꓲ ꓙꓵꓹ ꓗꓪ ꓣꓳ ꓡꓰ ꓬꓲꓻ ꓙ ꓦ ꓟ ꓕꓲ ꓐꓱ ꓣꓳ ꓫꓸ ꓓꓴ ꓔꓳꓹ ꓜꓳꓽ ꓡ ꓕꓲ ꓟꓽ ꓬꓲꓻ ꓙ ꓡ ꓥ ꓟꓲ ꓠꓴ ꓠꓲꓹ ꓟ ꓕꓽ ꓫꓸ ꓕꓱ ꓟ ꓠꓬ ꓬꓲꓻ ꓪꓽ ꓶ ꓥ ꓡꓳ꓿ ꓠ ꓡꓳ ꓘꓳ ꓣꓴ ꓖꓶ ꓡ ꓢꓴ ꓐꓴ ꓔꓯ ꓮ ꓘꓶ ꓫꓸ ꓟꓳ ꓪ꓿ ꓮꓽ ꓙꓵ ꓢꓴ ꓧꓪ ꓧꓪ ꓔꓬ꓿ ꓕꓱ ꓕꓲ ꓑ ꓠꓬ ꓟꓴꓽ ꓗꓪ ꓡꓰ ꓫꓴ ꓒꓴ ꓖꓶˍ ꓟ ꓬꓲꓻ ꓙꓰ ꓥ ꓡꓳ꓿ ꓥꓪ ꓠꓴ ꓮ ꓪꓰ ꓡꓰ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓗꓪ ꓡꓰ ꓫꓴ ꓔꓯ ꓠ ꓠꓹ ꓘꓳ ꓣꓴ ꓙꓰ ꓓꓴ ꓬꓲ ꓡꓰ ꓮꓽ ꓙꓵ ꓢꓴ ꓧꓪ ꓧꓪ ꓔꓬ꓿ꓢꓲ ꓒꓽ ꓬꓰ ꓡ ꓟ ꓬꓰ ꓠꓬꓲ ꓞꓳ ꓘꓪ ꓡꓰ ꓐꓲ ꓡ ꓥꓳ꓿ ꓬꓰ ꓠꓬꓲ ꓬꓲ ꓚꓵ ꓔꓯ ꓮ ꓟ ꓟꓲ ꓟ ꓢꓲ ꓟꓳꓻ ꓗꓪ ꓝꓲ ꓓꓴ ꓟꓲ ꓟ ꓢꓲ ꓡ ꓞꓳ ꓮ ꓐꓬ ꓟꓲ ꓟ ꓢꓲ ꓟꓳꓻ ꓗꓪ ꓗꓪ ꓟ ꓥꓪ ꓐꓹ ꓐ ꓡꓲ ꓢꓬ ꓡꓳ꓿ ꓟꓳꓻ ꓡꓳ ꓡ ꓟ ꓢꓲ ꓢ ꓗꓪ ꓡ ꓟ ꓢꓲ ꓠꓯ ꓠꓯ ꓟꓶ ꓘꓶ ꓡ ꓟ ꓢꓲ ꓗꓪ ꓛꓲ ꓐꓲ ꓞꓳ ꓢꓲ ꓬꓰ-ꓢꓴ ꓪ ꓗꓴ ꓬꓰ ꓠꓬꓲ ꓬꓲ ꓚꓵ ꓔꓯ ꓮ ꓟ ꓟꓲ ꓢꓲ ꓟ ꓐ ꓡ꓿ ꓢꓲ ꓒ ꓝꓮꓲ ꓕꓲ ꓧꓪ ꓡ ꓕꓯ ꓐꓬꓱ ꓡꓱ ꓡꓱ ꓐꓲ ꓡ ꓥꓳ꓿ ꓢꓲ ꓫꓬ ꓢꓴ ꓐꓴ ꓠꓬ ꓬꓲ ꓒꓬꓱ ꓑꓶ ꓡꓰ ꓥꓳ꓿ ꓗꓹ ꓛꓲ ꓠꓬꓲ ꓐꓲ ꓫꓱ ꓖꓶ ꓔꓬ ꓢꓲ ꓒ ꓬꓰ-ꓢꓴ ꓐꓲ ꓕꓲ ꓪ ꓕꓲ ꓞꓲ ꓕꓲ ꓑ ꓫꓱ ꓖꓶ ꓦ-ꓡꓱ-ꓡꓴ-ꓬ꓿ ꓟꓳꓻ ꓡꓳ ꓡ ꓟ ꓢꓲ ꓢ ꓗꓪ ꓡ ꓟ ꓢꓲ ꓠꓯ ꓠꓯ ꓟꓶ ꓘꓶ ꓡ ꓟ ꓢꓲ ꓪꓽ ꓚꓵ ꓡꓲ ꓞꓳ ꓢꓲ ꓬꓲ ꓢꓲ ꓪꓽ ꓘꓴ ꓬꓰ ꓠꓬꓲ ꓬꓲ ꓙꓵ ꓔꓯ ꓮ ꓟ ꓟꓲ ꓢꓶ ꓟ ꓐ ꓡ꓿ꓟꓴꓽ ꓗꓪ ꓟꓲ ꓠꓯ ꓮꓽ ꓙꓵ ꓠꓬ ꓡꓳ ꓬꓲ ꓦꓬꓼ ꓠꓬꓲ ꓠꓶ ꓡꓳ꓿ ꓥꓪ ꓐꓯ ꓘꓶ ꓠꓬ ꓮ ꓕꓯ ꓟꓲ ꓟ ꓡꓳ ꓬꓲ ꓢꓲ ꓒꓽ ꓬꓰ-ꓢꓴ ꓡꓰ ꓐꓯˍ ꓡꓳ꓿ ꓥꓪ ꓡ ꓟ ꓟꓲ ꓕꓯ ꓗꓪ ꓠꓬ ꓢꓷꓸ ꓡꓰ ꓓꓴ ꓮ ꓟꓬ ꓓꓳ ꓡ ꓥꓳ ꓐꓯˍ ꓡꓳ꓿ ꓟꓳꓻ ꓡꓳ ꓡ ꓟ ꓢꓲ ꓢ ꓗꓪ ꓡ ꓟ ꓢꓲ ꓠꓯꓸ ꓠꓯꓸ ꓟꓶ ꓗꓷ ꓡ ꓟ ꓢꓲ ꓗꓪ ꓛꓲ ꓐꓲ ꓞꓳ ꓢꓲ ꓬꓲ ꓢꓲ ꓪꓽ ꓘꓴ ꓬꓰ ꓠꓬꓲ ꓬꓲ ꓙꓵ ꓔꓯ ꓮ ꓟ ꓟꓲ ꓢꓶ ꓟ ꓐ ꓡ꓿ ꓦꓲ